ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿RVA ꓡꓲ-ꓢꓴ ꓢꓰꓽ ꓔꓯ ꓘꓳ ꓣꓴ ꓠ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓧꓪ ꓧꓪ ꓥ ꓡ꓿ ꓠꓬꓲ ꓠꓬꓲ ꓠꓬ 2006 ꓘꓴ ꓠꓯꓸ ꓗꓪ 26 ꓠꓽ ꓕꓲ ꓠꓽ ꓟ ꓠꓽ ꓠꓬꓲ ꓠꓬꓲ ꓥ ꓡꓳ꓿ ꓠꓬꓲ ꓠꓬꓲ ꓗꓪ ꓣꓳ ꓒꓴ ꓑ ꓙꓽ ꓪ ꓟ ꓠꓬ ꓢꓲꓽ ꓫꓸ ꓕꓳ ꓔꓱꓹ ꓕ ꓟ ꓡꓲ ꓒꓲ ꓐꓲ ꓫꓸ ꓕꓱ ꓟ ꓚꓱꓹ ꓟꓵꓽ ꓘꓳ ꓒꓳꓹ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓ-ꓪꓴ ꓕꓲ ꓗꓪ ꓠꓬ ꓠꓬꓲ ꓠꓬꓲ ꓟ ꓢꓲꓽ ꓫꓸ ꓕꓳ ꓝꓲ ꓔꓯ ꓢꓲ-ꓢꓲ-ꓡꓲ-ꓬ ꓘꓴ ꓢꓲ ꓟꓲ ꓡꓰ ꓔꓱꓹ ꓕ ꓟ ꓖꓶ ꓩꓴ ꓡ ꓥꓳ꓿ ꓡ ꓞꓳ ꓕꓲ ꓣꓳ ꓡꓰ ꓣꓳ ꓔꓯ ꓟꓽ ꓘꓳ ꓣꓳ ꓡ ꓕꓯ꓾ ꓣꓳ ꓐꓯ ꓟ ꓔꓯ ꓟꓽ ꓠ ꓠꓹ ꓡ ꓕꓯ꓾ ꓣꓳ ꓠꓬ ꓮ ꓡꓲ ꓓꓵꓽ ꓙꓽ ꓟꓶˍ ꓡ꓿ ꓖꓳ ꓟ ꓔꓯ ꓮ ꓡꓲ ꓒꓳꓹ ꓖꓶˍ ꓡ꓿ ꓖꓳ ꓡꓱ ꓟꓽ ꓘꓳ ꓣꓳ ꓖꓶ ꓡ ꓟ ꓑꓶꓸ ꓓꓴ ꓠꓲꓹ ꓟ ꓦꓶ ꓔꓬ ꓡ꓿ ꓟꓽ ꓥ ꓠꓬ ꓥ ꓝꓲ ꓐꓯ ꓢꓲ ꓝꓮꓲ ꓕꓲ ꓚꓳ ꓗꓪ ꓐꓰ ꓢꓯꓼ ꓕꓵꓼˍ ꓡ꓿ ꓠꓬꓲ ꓠꓬꓲ ꓟ ꓢꓲꓽ ꓫꓸ ꓕꓳ ꓶ ꓥ ꓟ ꓡꓴꓽ ꓘꓹ ꓕꓳ ꓶ 9 ꓕꓱ 51 ꓝꓲꓸ ꓗꓪ ꓐꓰ 56 ꓝꓲꓸ ꓗꓪ ꓢꓲ ꓒꓽ ꓬꓰ-ꓢꓴ ꓠꓬ ꓙꓱ-ꓣꓴ-ꓢ-ꓡꓱ ꓡꓳ ꓒꓱ ꓗꓪ ꓙꓰ ꓠꓹ ꓟ ꓢ-ꓟ-ꓡꓲ ꓘꓹ ꓕꓲ ꓘꓹ ꓗꓪ ꓓꓵꓽ ꓙꓰˍ ꓡꓳ꓿ ꓖꓳ ꓡꓱ ꓥ ꓟꓲ ꓢ-ꓟ-ꓡꓲ ꓡ ꓞꓳ ꓐꓴ ꓡꓰ ꓢꓲ ꓒꓽ ꓬꓰ-ꓢꓴ ꓐꓰ ꓬꓲ ꓝꓲ ꓓꓴ ꓐꓴ ꓔꓯ ꓟꓽ ꓘꓳ ꓣꓳ꓿ ꓢ-ꓟ-ꓡꓲ ꓡ ꓞꓳ ꓐꓴ ꓡꓰ ꓢꓲ ꓒꓽ ꓬꓰ-ꓢꓴ ꓔꓯ ꓟꓽ ꓘꓳ ꓣꓳ ꓡ ꓟ ꓑꓶꓸ ꓓꓴ ꓢꓲ ꓒꓽ ꓬꓰ-ꓢꓴ ꓠꓬ ꓬꓲ ꓪꓽ ꓔꓯ ꓠꓲꓹ ꓟ ꓟꓽ ꓦꓶ꓿ ꓟꓽ ꓘꓳ ꓣꓳ ꓡ ꓟ ꓢ-ꓟ-ꓡꓲ ꓡ ꓞꓳ ꓐꓴ ꓔꓯ ꓤ ꓗꓷ ꓢꓲ ꓝꓮꓲ ꓕꓲ ꓚꓳ ꓗꓪ ꓐꓰ ꓙꓰˍ ꓡꓳ ꓐꓰ ꓢꓲꓽ ꓫꓸ ꓕꓳ ꓶ ꓗꓪ ꓑꓯꓹ ꓔ ꓡꓳ꓿ ꓥꓪ ꓕꓱ ꓟꓬ ꓗꓪ ꓞꓲ ꓠꓴ ꓪꓽ ꓐꓱ ꓶ ꓬꓲꓻ ꓙ ꓗꓷ ꓗꓷ ꓥ ꓟꓲ꓾ ꓠꓴ ꓪꓽ ꓐꓱ ꓶ ꓢꓷꓸ ꓡꓰ ꓓꓴ ꓓꓵꓽ ꓙꓽ ꓟꓶ ꓓꓴ ꓬꓲ ꓓꓽ ꓟ ꓬꓰ ꓟꓸ ꓖꓶ ꓗꓷ ꓥ ꓟꓲ꓾ ꓠꓴ ꓪꓽ ꓥꓪ ꓔꓯ ꓟꓽ ꓘꓳ ꓣꓳ ꓐꓯ ꓢꓲ ꓠꓲꓹ ꓟ ꓦꓶˍ ꓟ ꓬꓲ ꓟꓽ ꓬꓰ꓿ ꓬꓲ ꓝꓲ ꓓꓴ ꓡꓰ ꓢꓲ ꓒꓽꓳ꓾ ꓥꓪ ꓠꓴꓽ ꓠꓬ ꓟꓴꓽ ꓗꓪ ꓗꓪ ꓐꓰ ꓮꓸ ꓔꓳꓸ ꓬꓯꓼ ꓡ ꓝꓲ ꓢꓲ ꓬꓲ ꓪꓽ ꓔꓯ ꓞꓳ ꓖꓳ ꓡꓰ ꓝꓲˍ ꓟ ꓔꓯ ꓠꓴ ꓠꓲꓹ ꓒꓴˍ ꓡ ꓐꓰ ꓐꓯ ꓕꓯ꓾ ꓢꓲ ꓒꓽ ꓬꓰ-ꓢꓴ ꓡꓰ ꓬꓲ ꓪꓽ ꓔꓯ ꓠꓴ ꓪꓽ ꓠꓲꓹ ꓟ ꓮ ꓡꓲ ꓗꓹ ꓟ ꓠꓴ ꓪꓽ ꓟꓽ ꓢꓷ꓿ ꓮ ꓡꓲꓳ ꓐꓯ ꓠꓬ ꓡ ꓞꓳ ꓮ ꓐꓲ ꓠꓽ ꓡ ꓞꓳ ꓢꓯꓼ ꓟꓬ ꓟꓶꓽ ꓬꓰ ꓝꓲ ꓠꓹ ꓟ ꓡꓻˍ ꓟ ꓟꓽ ꓥ꓾ ꓡ ꓞꓳ ꓢꓯꓼ ꓟꓬ ꓚꓳ ꓠꓹ ꓟ ꓡꓻˍ ꓟ ꓥ ꓡꓳ ꓐꓰ ꓒꓳꓹ ꓖꓶ ꓢꓲ ꓠꓱꓽ ꓠꓲꓹ ꓟꓸ ꓖꓶˍ ꓡꓳ꓿ ꓞꓳ ꓙꓳ ꓢꓴ ꓔꓯ ꓪꓽ ꓞꓳ ꓟꓽ ꓙꓳ ꓡꓲ ꓖꓶ ꓠꓹ ꓟ ꓟꓸ ꓖꓶ ꓔꓬ ꓟ ꓥ ꓡꓳ꓿ ꓣꓳ ꓢꓲ ꓗꓪ ꓥ ꓟꓲ ꓣꓳ ꓮꓸ ꓫꓵ ꓬꓰˍ ꓥ ꓟꓲ ꓜꓲꓻˍ ꓟ ꓟꓽ ꓟꓳꓻ ꓢꓴ꓾ ꓣꓳ ꓜꓲꓻˍ ꓟ ꓬꓰˍ ꓟ ꓔꓯ ꓟꓽ ꓘꓳ ꓣꓴ ꓢꓴ ꓔꓯ ꓔꓳꓹ ꓜꓳꓽ ꓪ ꓥꓳ꓿ ꓣꓳ ꓔꓯ ꓟꓽ ꓒꓵꓽ ꓟꓽ ꓙ ꓐꓯ ꓡ ꓢꓴˍ ꓟꓲ ꓜꓳꓽˍ ꓥꓳ꓿ ꓖꓳ ꓕꓯ ꓣꓳ ꓮ ꓡꓲ ꓬꓰ ꓠꓯꓸ ꓡ꓿ ꓖꓳ ꓡꓱ ꓔꓳꓹ ꓜꓳꓽ ꓡ ꓕꓯ ꓣꓳ ꓠꓬ ꓠꓲꓹ ꓟ ꓦꓶ ꓢꓲ ꓒꓳꓹ ꓖꓶ ꓟꓽ ꓓ꓿ ꓠꓲꓹ ꓟ ꓔꓯ ꓢꓲ ꓡꓲ ꓐꓰ ꓗꓷ ꓔ ꓢꓲ ꓠꓲꓹ ꓟ ꓫꓵꓽ ꓠꓯꓹ ꓟ ꓥ ꓡꓳ꓿ ꓢꓲꓽ ꓫꓬ ꓕꓳ ꓶ ꓕꓱ ꓟ ꓗꓪ ꓐꓰ ꓣꓳ ꓐꓴ ꓔꓯ ꓐꓯ ꓖꓶ ꓡ ꓔꓬ ꓟ ꓠꓬ ꓠꓲꓹ ꓟ ꓫꓵꓽ ꓠꓹ ꓟ ꓐꓰ ꓬꓲ ꓓꓽ ꓟ ꓟꓽ ꓱꓽ ꓠꓱ ꓠꓹ ꓟ ꓐꓯ ꓖꓶ ꓡ ꓔꓬ ꓡꓳ꓿ ꓞꓳ ꓙꓳ ꓢꓴ ꓔꓯ ꓥ ꓟꓲ ꓠꓲꓹ ꓟ ꓫꓵꓽ ꓢꓲ ꓜꓽ ꓗꓳ ꓖꓶ ꓠꓹ ꓟ ꓟꓸ ꓖꓶ ꓡ ꓔꓬ ꓡꓳ꓿ ꓟꓬꓽ ꓠꓬꓲ ꓣꓳ ꓠꓲꓹ ꓫꓵˍ ꓟ ꓕꓲ ꓫꓵꓽ ꓫꓵꓽ ꓪꓴ-ꓢ ꓔꓯ ꓓꓰꓽˍ ꓕꓯ ꓠꓲꓹ ꓟ ꓫꓵꓽ ꓠꓹ ꓟ ꓥ ꓡꓳ꓿ ꓮ ꓡꓲꓳ ꓐꓯ ꓠꓬ ꓣꓳ ꓓꓰꓽˍ ꓟ ꓔꓯ ꓬꓲ ꓡꓲ ꓖꓶ ꓡ ꓟ ꓪꓴꓸ ꓠꓬꓲ ꓥ ꓡꓳ꓿ ꓝꓮꓲ ꓙ ꓢꓲ ꓠꓬꓲ ꓔꓲ ꓒ ꓙꓳ-ꓢꓯꓸ ꓞꓪ ꓔ ꓡꓰ ꓢꓶ ꓙ ꓟꓳ ꓙ ꓩꓴ ꓡ ꓟ ꓡꓲ ꓒꓲ ꓐꓲ ꓫꓸ ꓕꓱ ꓟ ꓙꓴ ꓔꓯ ꓠꓽ ꓠ ꓓꓴ ꓬꓰ ꓡꓯ꓿ꓠꓲꓹ ꓠꓵˍ ꓟ ꓬꓲꓼ ꓤ ꓠꓬꓲ ꓤ ꓐꓴ ꓕꓱ ꓕꓲ ꓠꓽ ꓠ ꓠꓹ ꓓꓴ ꓠꓬ ꓣꓳ ꓡꓲ ꓒꓰꓼ ꓪꓴꓽ ꓡ ꓟꓳꓸ ꓡ ꓠꓹ ꓟ ꓐꓱ ꓶ ꓦ ꓡꓱ ꓚꓱꓹ ꓕꓽ ꓘꓶꓽ ꓡꓯ ꓐꓰ ꓐꓯˍ ꓟ ꓔꓯ ꓠ ꓠꓹ ꓓꓴ ꓬꓰ ꓡꓯ꓿ ꓥ ꓡꓳ ꓬꓲꓼ ꓤ ꓠꓬꓲ ꓤ ꓐꓴ ꓣꓳ ꓠꓬ ꓕꓲ ꓣꓳ ꓞꓳ ꓕꓲ ꓣꓳ ꓦ ꓡꓱ ꓚꓱꓹ ꓦ ꓡꓱ ꓙꓰꓽ ꓟꓽ ꓫꓱꓸ ꓡꓯꓽ ꓘꓳ ꓣꓳ ꓪꓴ-ꓢ ꓔꓯ ꓙꓱ ꓢꓴ ꓠꓯꓸ ꓘꓳꓽ ꓗꓪ ꓥ ꓟꓲ ꓘꓵꓽ ꓢꓲ ꓔꓴ ꓤ ꓰ ꓙꓲ ꓤ ꓜꓲ ꓢꓴ ꓦ ꓡꓱ ꓜꓴ ꓤ ꓗ ꓔꓳ ꓡꓲ ꓤ ꓕꓱ ꓡꓱ ꓪꓰ ꓟꓽ ꓪꓽ ꓫꓵ ꓮ ꓟꓬꓹ ꓙꓳˍ ꓡꓳ꓿ ꓕꓱ ꓟ ꓡꓰ ꓟꓽ ꓞꓲ ꓡꓲ ꓢꓴ ꓘꓳꓽ ꓠꓯꓸ ꓗꓪ ꓥ ꓟꓲ ꓐꓴ-ꓓ ꓦ ꓡꓱ ꓢꓴ ꓠꓲꓽ ꓖꓴ ꓢꓴ ꓝꓮꓲ ꓕꓱ ꓡꓱ ꓫꓵ ꓮꓸ ꓫꓵ ꓔꓯ ꓡꓰ ꓟꓽ ꓦ ꓡꓱ ꓫꓵ ꓕꓱ ꓡꓱ ꓫꓵ ꓙꓳˍ ꓡꓳ꓿ ꓖꓳ ꓡꓱ ꓐꓯ ꓥ ꓟꓲ ꓣꓳ ꓕꓱ ꓡꓱ ꓪꓰ ꓦ ꓡꓱ ꓚꓱꓹ ꓟꓽ ꓫꓱꓸ ꓡꓯꓽ ꓘꓳ ꓥ ꓟꓲ ꓡꓲ ꓒꓰꓼ ꓕꓲ ꓟ ꓟ ꓠꓬ ꓫꓱꓸ ꓡꓯꓽ ꓘꓳˍ ꓡꓳ꓿ ꓖꓳ ꓡꓱ ꓠꓬꓲ ꓕꓲ ꓣꓳ ꓣꓳ ꓟ ꓕꓲ ꓫꓵꓽ ꓫꓵꓽ ꓟ ꓡꓲ ꓒꓰꓼ ꓔꓯ ꓟꓳꓸ ꓫꓬꓼ ꓕꓱ ꓕꓯ ꓠꓱꓸ ꓐꓯꓼ ꓢꓴ ꓥ ꓟꓲ ꓫꓬꓼ ꓖꓶ ꓠꓹ ꓫꓬꓼ ꓖꓶˍ ꓠꓬ ꓮꓽ ꓘꓶꓸ ꓜꓲꓻˍ ꓡꓳ ꓐꓰ ꓡꓳꓸ ꓟꓳˍ ꓡꓳ꓿ ꓮꓸ ꓫꓵ ꓑꓶꓸ ꓓꓴ ꓥ ꓐꓯ ꓠꓬ ꓣꓳ ꓠꓬ ꓦ ꓡꓱ ꓚꓱꓹ ꓦ ꓡꓱ ꓫꓱꓽ ꓘꓶꓽ ꓔꓬ ꓕꓯ ꓣꓳ ꓫꓱꓽ ꓠꓬ ꓬꓲ ꓪꓴꓽ ꓡ ꓓꓻ ꓕ ꓑꓳꓸ ꓪꓴꓽ ꓡ ꓟꓽ ꓓ ꓓ ꓐꓰ ꓠꓬꓲꓸ ꓔꓲꓸ ꓓꓻ ꓥꓳ꓿ ꓮꓸ ꓫꓵ ꓑꓶꓸ ꓓꓴ ꓥ ꓐꓯ ꓠꓬ ꓣꓳ ꓡꓲ ꓢꓴ ꓫꓱꓽ ꓠꓬ ꓠꓱꓸ ꓐꓯꓼ ꓫꓱꓽ ꓔꓯ ꓔꓯ ꓠꓬꓲˍ ꓕꓯ ꓮꓽ ꓘꓶꓸ ꓟꓽ ꓟꓬꓽ ꓟ ꓞꓳ ꓤ ꓕꓲ ꓫꓱꓽ ꓥ ꓡꓳ꓿ ꓟꓵꓽ ꓗꓳꓹ ꓓꓵ ꓓꓵ ꓗꓪ ꓔꓬ ꓟ ꓡꓲ ꓢꓴ ꓮꓽ ꓙꓵ ꓑꓳꓸ-ꓡꓳ ꓗꓷ ꓡꓲ ꓠꓽ ꓮꓽ ꓘꓶꓸ ꓮꓽ ꓟꓬꓹ ꓟꓽ ꓙꓳ ꓟ ꓞꓳ ꓫꓱꓽ ꓕꓲ ꓫꓱꓽ ꓥ ꓡꓳ꓿ ꓖꓳ ꓡꓱ ꓠꓬꓲ ꓕꓲ ꓣꓳ ꓞꓳ ꓕꓲ ꓣꓳ ꓫꓬꓼ ꓖꓶ ꓡꓯꓽ ꓘꓳˍ ꓟ ꓕꓲ ꓣꓳ ꓞꓳ ꓕꓲ ꓣꓳ ꓠꓲꓹ ꓗꓴ ꓡꓯꓽ ꓘꓳ ꓗꓷ ꓟ ꓠꓬ ꓮꓽ ꓘꓶꓸ ꓬꓳꓸ ꓚꓰꓽˍ ꓡꓳ꓿ ꓥ ꓡꓳ ꓬꓲꓼ ꓤ ꓠꓬꓲ ꓤ ꓐꓴ ꓕꓲ ꓖ ꓕꓲ ꓧꓪꓹ ꓠꓬ ꓦ ꓡꓱ ꓚꓱꓹ ꓦ ꓡꓱ ꓫꓱꓽ ꓖꓴ ꓠꓯꓸꓼ ꓗꓪ ꓟꓽ ꓪꓽ ꓡꓯꓽ ꓘꓳ ꓟ ꓙꓳˍ ꓥ ꓟꓲ ꓣꓳ ꓡꓲ ꓒꓰꓼ ꓔꓯ ꓟꓳꓸ ꓠꓬ ꓪꓽ ꓡꓯꓽ ꓘꓳˍ ꓫꓱꓽ ꓥ ꓡꓳ꓿ ꓣꓳ ꓡꓲ ꓒꓰꓼ ꓣꓳ ꓥꓳꓽ ꓫꓵꓽ ꓔꓯ ꓕꓱ ꓡꓱ ꓐꓰ ꓒꓵꓽ ꓗ ꓚꓲ ꓠꓹ ꓟ ꓬꓳꓸ ꓚꓰꓽˍ ꓡꓳ꓿ ꓕꓲ ꓣꓳ ꓣꓳ ꓕꓲ ꓫꓵꓽ ꓫꓵꓽ ꓮ ꓡꓲ ꓦ ꓡꓱ ꓚꓱꓹ ꓗꓪ ꓚꓳ ꓡꓲ ꓢꓴ ꓫꓱꓽ ꓐꓱ ꓶ ꓐꓯ ꓢꓲ ꓬꓲꓼˍ ꓕꓯ ꓮꓽ ꓙꓵ ꓠꓬ ꓕꓱ ꓡꓱ ꓐꓰ ꓠꓲꓹ ꓒꓴ ꓒꓴ ꓡꓰ ꓘꓳ ꓣꓴˍ ꓟ ꓫꓬꓼ ꓖꓶˍ ꓟ ꓬꓰ ꓠ ꓔ ꓡꓳ꓿ ꓚꓲ ꓛꓬ ꓫꓵꓽ ꓔꓯ ꓚꓲ ꓛꓬ ꓟꓽ ꓘꓳ ꓣꓴ ꓕꓯ ꓚꓲ ꓛꓬ ꓫꓬꓼ ꓟꓽ ꓖꓶ ꓕꓯ ꓮꓽ ꓟ ꓫꓬꓼ ꓖꓶ ꓡ ꓡ ꓟꓽ ꓥ ꓡ꓿ ꓖꓳ ꓡꓱ ꓠꓬꓲ ꓡꓲ ꓢꓴ ꓬꓲꓼ ꓤ ꓠꓬꓲ ꓤ ꓐꓴ ꓣꓳ ꓮꓽ ꓙꓵ ꓕꓲ ꓣꓳ ꓘꓳˍ ꓡꓰ ꓠꓬ ꓚꓲ ꓛꓬ ꓡꓲ ꓒꓰꓼ ꓔꓯ ꓟꓳꓸ ꓶꓻ ꓙꓳˍ ꓡꓳ꓿ ꓠꓱꓸ ꓐꓯꓼ ꓢꓴ ꓖꓳ ꓡꓰ ꓟꓽ ꓬꓰ ꓕꓱ ꓡꓰ ꓟꓽ ꓬꓰ ꓐꓯ ꓢꓲ ꓠꓬꓲ ꓢꓲ ꓠꓬꓲ ꓝꓴꓲ ꓡꓲ ꓔꓬ ꓟ ꓢꓲ ꓟꓽ ꓞꓲ ꓚꓲ ꓛꓬ ꓠꓬ ꓮ ꓡꓲ ꓬꓲꓻ ꓐ ꓡ ꓡ ꓐꓯ ꓟ ꓔꓯ ꓓꓵꓽ ꓙꓽ ꓠꓬꓲ ꓢꓲ ꓠꓬꓲ ꓛꓬ ꓕꓵꓼ ꓠ ꓗꓹ ꓡꓳ꓿ ꓣꓳ ꓮꓽ ꓙꓵ ꓠꓬ ꓦ ꓡꓱ ꓚꓱꓹ ꓟꓽ ꓫꓱꓸ ꓡꓯꓽ ꓘꓳ ꓟꓽ ꓪꓽ ꓡꓯꓽ ꓘꓳ ꓥ ꓟꓲ ꓡꓲ ꓒꓰꓼ ꓡꓲ ꓚꓱꓹ ꓗꓪ ꓫꓱꓸ ꓡꓯꓽ ꓘꓳ ꓟ ꓑꓶꓸ ꓓꓴ ꓮꓽ ꓙꓵ ꓕꓲ ꓣꓳ ꓞꓳ ꓕꓲ ꓣꓳ ꓠꓲꓹ ꓧꓳꓹ ꓫꓵꓽ ꓧꓳ ꓢꓲ ꓠꓬꓲ ꓫꓬꓼ ꓖꓶ ꓡꓯꓽ ꓘꓳ ꓥꓳ ꓐꓯ ꓠꓬ ꓣꓳ ꓫꓵꓽ ꓔꓯ ꓠꓱꓸ ꓐꓯꓼ ꓫꓵꓽ ꓡꓰ ꓠꓬꓲꓸ ꓔꓲꓸ ꓗꓷ ꓟ ꓠꓱꓸ ꓐꓯꓼ ꓫꓵꓽ ꓡꓰ ꓑꓲꓸ ꓔꓲꓸ ꓗꓷ ꓟ ꓔꓯ ꓣꓳ ꓠꓬ ꓗꓽ ꓕ ꓐ ꓡ ꓢꓲ ꓠꓬꓲ ꓢ ꓖꓶ ꓣꓳ ꓤ ꓫꓱꓹ ꓤ ꓠꓱ ꓡꓯꓼ ꓞꓲ ꓗꓪ ꓞꓲ ꓣꓳ ꓡꓲ ꓢꓴ ꓡꓲ ꓒꓰꓼ ꓣꓳ ꓡꓲ ꓢꓴ ꓥꓳꓽ ꓫꓵꓽ ꓠꓬ ꓕꓶꓻ ꓞꓹ ꓙꓰˍ ꓥꓳ ꓐꓰ ꓟꓳꓻˍ ꓡꓳ꓿ ꓮꓽ ꓙꓵ ꓢꓴ ꓫꓬꓼ ꓕꓵꓼ ꓙꓲ ꓡꓯꓼ ꓢ ꓟꓳ꓿ ꓕꓱ ꓕꓲ ꓑꓹ ꓗꓪ ꓠꓬ ꓟꓸ ꓒ ꓑꓲ ꓔ ꓥꓪ ꓣꓳ ꓢꓶꓽ ꓡꓰ ꓟꓵꓽ ꓘꓳꓼ ꓒꓳꓹ ꓚꓴ ꓔꓯ ꓟꓳꓼ ꓐꓯ ꓟ ꓖꓶ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓠꓬ ꓟꓶꓽ ꓘꓳꓼ ꓒꓳꓹ ꓡꓶꓸ ꓔ ꓟ ꓔꓯ ꓟꓳꓸ ꓕꓲ ꓠꓲꓽ ꓘꓶꓽ ꓢꓷꓸ ꓙ ꓟꓳ ꓙ ꓠꓲꓹ ꓫꓵˍ ꓥ꓿ ꓟꓶꓽ ꓘꓳꓼ ꓕꓱ ꓟ ꓠꓬ ꓕꓲ ꓘꓳꓼ ꓐꓰ ꓕꓲ ꓘꓳꓼ ꓒꓳꓹ ꓬꓰˍ ꓟ ꓟꓽ ꓫꓱꓹ ꓡꓯꓽ ꓘꓳˍ ꓟ ꓙꓳˍ ꓪ ꓡꓰ ꓫꓱꓹ ꓔ ꓟ ꓟꓲ ꓙꓳˍ ꓥꓳ꓿ ꓗꓳ ꓡꓱ ꓥ ꓟꓲ ꓮ ꓟꓶ ꓦꓬꓼ ꓠꓬꓲ ꓗꓪ ꓠꓬ ꓕꓲ ꓘꓳꓼ ꓐꓰ ꓕꓲ ꓘꓳꓼ ꓟꓶꓽ ꓘꓳꓼ ꓒꓳꓹ ꓙꓲ ꓠꓬ ꓟꓽ ꓪꓽ ꓡꓰꓳ꓿ ꓮ ꓡꓲ ꓗꓸ ꓠꓲ ꓕꓱ ꓡꓰ ꓒꓳꓹ ꓡꓶꓸ ꓡ ꓥ꓿ ꓮꓸ ꓫꓵ ꓑꓶꓸ ꓓꓴ ꓕꓱ ꓡꓰ ꓗ ꓡ ꓥ ꓐꓯ ꓟ ꓔꓯ ꓣꓳ ꓐꓴ ꓢꓷꓸ ꓠ ꓔ꓿ ꓕꓲ ꓘꓳꓼ ꓘꓳꓼ ꓠꓬ ꓟꓶꓽ ꓦ ꓮꓽ ꓟꓬꓹ ꓦ꓾ ꓕꓲ ꓘꓳꓼ ꓘꓳꓼ ꓠꓬ ꓟꓶꓽ ꓦ ꓘꓶꓸ ꓟꓽ ꓦ ꓞꓻ ꓢꓯꓼ ꓠꓬꓽ ꓜꓲꓼˍ ꓕꓱ ꓡꓰ ꓗꓷ ꓡꓰˍ ꓟ ꓔꓯ ꓮꓽ ꓟ ꓥ ꓟꓲ ꓣꓳ ꓐꓴ ꓔꓳꓹ ꓜꓳꓽ ꓠꓬꓲˍ ꓟ ꓔꓯ ꓢꓷꓸ ꓐꓷˍ ꓥꓳ꓾ ꓢꓷꓸ ꓔꓬ ꓐꓷˍ ꓥꓳ꓿ ꓖꓳ ꓡꓱ ꓟꓽ ꓪꓽ ꓡꓯꓽ ꓘꓳˍ ꓟ ꓖꓳ ꓟ ꓔꓯ ꓧꓪꓽ ꓐꓴ ꓫꓵꓽ ꓥꓳꓽ ꓡꓰ ꓗ-ꓡꓯ-ꓟꓲ ꓛꓰꓸ ꓐꓯ ꓢꓷ ꓐꓯˍ ꓥ꓿ ꓔꓯ ꓥꓳꓽ ꓐꓯ ꓠꓬ ꓮꓽ ꓠꓲꓹ ꓡꓲ ꓦ ꓕꓯ ꓞꓻ ꓢꓯꓼ ꓔꓳꓹ ꓟꓽ ꓓ ꓠ ꓛꓲ ꓟꓽ ꓞꓹ꓿ ꓖꓳ ꓕꓯ ꓗꓯꓸ ꓠꓯꓸ ꓕꓲ ꓘꓳꓼ ꓞꓲ ꓠꓲꓹ ꓠꓬ ꓧꓶꓸ ꓕꓯ ꓕꓲ ꓘꓳꓼ ꓟ ꓕꓯꓽ ꓢꓲ ꓬꓲ ꓐꓶꓽ ꓞꓹ ꓪ ꓡꓰ ꓙꓽ ꓟꓶ ꓡ ꓥꓳ꓾ ꓣꓳ ꓢꓷꓸ ꓡ ꓥꓳ꓿ ꓖꓳ ꓟ ꓠꓬ ꓕꓲ ꓘꓳꓼ ꓐꓰ ꓕꓲ ꓘꓳꓼ ꓕꓱ ꓡꓰ ꓡꓯꓹ ꓟꓽ ꓫꓵ꓿ ꓬꓲ ꓐꓶꓽ ꓞꓹ ꓡ ꓟ ꓪꓴꓸ ꓠꓬꓲ ꓞꓹ ꓡ ꓥ ꓐꓯ ꓓꓴ ꓟ ꓢꓷꓸ ꓔꓬ ꓟ ꓥ ꓡꓳ꓿ ꓖꓳ ꓕꓯ ꓕꓱ ꓟ ꓮꓸ ꓫꓵ ꓑꓶꓸ ꓓꓴ ꓕꓱ ꓡꓰ ꓞꓹ ꓡ ꓥ ꓐꓯ ꓠꓬ ꓣꓳ ꓐꓴ ꓮꓽ ꓙꓵ ꓢꓷꓸ ꓔ ꓟ ꓕꓲ ꓡꓬ ꓟꓲ ꓠꓯ ꓞꓳ ꓤ ꓣꓳ ꓐꓴ ꓠꓬ ꓚꓲ ꓛꓬ ꓔꓬ ꓟꓵꓽ ꓗꓪ ꓪꓴ-ꓢ ꓡꓰ ꓚꓰꓼ ꓔ ꓟ ꓢꓲꓹ ꓜꓲ ꓡꓳ ꓜꓲ ꓕꓱ ꓟ ꓔꓯ ꓟꓽ ꓬꓰ ꓟꓳ ꓟꓳ ꓣꓳ ꓚꓲ ꓛꓬ ꓶꓻ ꓡꓯꓼ ꓠꓯꓸ ꓦꓯꓸ ꓔ ꓟ ꓪꓴꓸ ꓠꓬꓲ ꓘꓶꓽ ꓝꓮꓲ ꓟꓽ ꓞꓲ ꓞꓳ ꓤ ꓟꓬꓽ ꓡ ꓟ ꓪꓴꓸ ꓠꓬꓲ ꓢꓲꓹ ꓜꓲ ꓡꓳ ꓜꓲ ꓣꓳˍ ꓟ ꓟꓵꓽ ꓔꓯ ꓛꓬꓽ ꓗꓷ ꓘꓶꓽ ꓗꓷ ꓢꓷ ꓞꓳ ꓘꓹ ꓔꓶ ꓖꓳ ꓡꓱ ꓬꓰˍ ꓟ ꓪꓴꓸ ꓠꓬꓲ ꓢꓲꓹ ꓜꓲ ꓠꓬ ꓖꓴ ꓬꓰˍ ꓥꓳ꓿ ꓖꓳ ꓡꓱ ꓖꓴ ꓡ ꓗꓪ ꓣꓳ ꓚꓲ ꓛꓬ ꓐꓱ ꓶ ꓢꓲ ꓚꓳ ꓐꓱ ꓶ ꓦꓲ ꓫꓬꓹ ꓓꓴ ꓐꓱ ꓶ ꓐꓯ ꓢꓷ ꓘꓶꓽ ꓔ ꓥ ꓟꓲ ꓣꓳ ꓐꓴ ꓝꓮꓲ ꓔꓶ ꓔ ꓓꓴ ꓟꓽ ꓙꓳˍ꓿ ꓮ ꓡꓲ ꓔꓶ ꓥ ꓐꓯ ꓔ ꓔꓶ ꓠꓲꓹ ꓟꓽ ꓫꓵ ꓫꓵꓽ ꓟꓲ ꓙꓳˍ꓿ ꓝꓮꓲ ꓟꓽ ꓞꓲ ꓔꓶ ꓓꓴ ꓟꓽ ꓙꓽ ꓟꓶ ꓢꓴˍ ꓟꓲ ꓙꓳˍ꓿ ꓖꓳ ꓟ ꓪꓴꓸ ꓠꓬꓲ ꓞꓻ ꓢꓯꓼ ꓕꓲ ꓟ ꓟꓬꓽ ꓡ ꓟ ꓥ ꓡꓳ꓿ ꓢꓲꓹ ꓜꓲ ꓕꓲ ꓜꓲ ꓘꓶꓹ ꓗꓷ ꓠꓬꓲˍ ꓟꓲ ꓝꓮꓲ ꓕꓲ ꓜꓲ ꓔꓶ ꓢꓴ ꓮꓽ ꓟ ꓟꓽ ꓠꓬ꓿ ꓖꓳ ꓟ ꓪꓴꓸ ꓠꓬꓲ ꓟꓶꓽ ꓘꓳꓼ ꓠꓯ ꓬꓲ ꓐꓶꓻ ꓞꓻ ꓡ ꓥꓳ꓿ ꓕꓱ ꓡꓱ ꓟꓽ ꓞꓻ ꓟ ꓟ ꓔꓯ ꓕꓲ ꓟꓵꓽ ꓡꓱꓸꓼ ꓗꓪ ꓣꓳ ꓬꓲ ꓟꓽ ꓐ ꓡ ꓥ ꓟꓲ ꓣꓳ ꓑ ꓕꓲ ꓣꓳ ꓐꓱ ꓘꓶꓽ ꓗꓪ ꓮ ꓡꓲ ꓐ ꓡ ꓡꓰ ꓢꓲꓹ ꓜꓲ ꓡꓳ ꓜꓲ ꓔꓯ ꓔꓶ ꓖꓳ ꓟ ꓠꓬ ꓣꓳ ꓚꓲ ꓛꓬ ꓦꓲ ꓘꓴꓽ ꓗꓪ ꓞꓻ ꓡ ꓠꓬ ꓢꓲꓹ ꓜꓲ ꓚꓬ ꓘꓪ ꓠꓬ ꓢꓷ ꓞꓻ ꓢꓯꓼ ꓔꓯ ꓓꓽ ꓔꓳꓹ ꓐ ꓡ ꓥꓳ꓿ ꓖꓳ ꓟ ꓪꓴꓸ ꓠꓬꓲ ꓞꓻ ꓡꓳ ꓐꓯ ꓢꓷ ꓣꓳ ꓚꓲ ꓛꓬ ꓠꓲꓹ ꓟ ꓗꓪ ꓪꓴ-ꓢ ꓔꓯ ꓗꓸ ꓧꓪ ꓪ ꓡꓰ ꓠꓯ ꓓꓽ ꓙꓽ ꓟꓶ ꓡꓰ ꓝꓲ ꓐꓬ ꓠꓯ ꓐꓬ ꓡ ꓥꓳ꓿ ꓖꓳ ꓡꓱ ꓥ ꓟꓲ ꓬꓲ ꓙꓵꓹ ꓟꓽ ꓛꓲ ꓐꓬ ꓡꓰˍ ꓟ ꓠꓯ ꓣꓳ ꓟꓲ ꓠꓯ ꓡ ꓞꓳ ꓟꓽ ꓑꓶꓸ ꓓꓴ ꓥ ꓪ꓿ ꓮ ꓡꓲ ꓐ ꓡ ꓮ ꓡꓲ ꓣꓳ ꓚꓲ ꓛꓬ ꓔꓬ ꓟꓵꓽ ꓗꓪ ꓣꓳ ꓚꓲ ꓛꓬ ꓔꓬ ꓟ ꓐꓱ ꓘꓴꓽ ꓗꓪ ꓣꓱꓽ ꓚꓲꓸ ꓛꓬ ꓬꓰ ꓐ ꓡ ꓟ ꓟꓵꓽ ꓗꓪ ꓢꓲꓹ ꓜꓲ ꓡꓳ ꓜꓲ ꓔꓯ ꓕꓲ ꓠꓬꓲ ꓡꓰ ꓕꓲ ꓠꓬꓲ꓾ ꓕꓲ ꓦꓬꓼ ꓡꓰ ꓦꓬꓼ꓾ ꓕꓲ ꓘꓳꓼ ꓡꓰ ꓕꓲ ꓘꓳꓼ ꓔꓶ ꓪ ꓡꓰ ꓝꓲ꓿ ꓕꓱ ꓟ ꓠꓬ ꓣꓳ ꓐꓱ ꓶ ꓓꓰꓽ ꓟ ꓥ꓿ ꓝꓮꓲ ꓜꓶꓻ ꓪꓴꓽ ꓡ ꓟ ꓣꓳ ꓤ ꓣꓳ ꓠꓱ ꓣꓳ ꓡꓲ ꓑꓸ ꓣꓳ ꓡꓲ ꓟ ꓐꓱ ꓶ ꓥꓳ꓿ ꓖꓳ ꓡꓱ ꓟꓽ ꓬꓰ ꓠꓬ ꓠꓬꓲꓸ ꓠꓬꓲ ꓣꓳ ꓜꓶꓻ ꓗꓪ ꓕꓲ ꓠꓬ ꓞꓹ ꓕꓯ ꓟꓲꓽ ꓙꓬ ꓢꓲ ꓣꓳ ꓡꓲ ꓑꓸ ꓣꓳ ꓡꓲ ꓒꓲꓽ ꓪꓴꓽ ꓕꓲ ꓜꓶꓻ ꓮ ꓡꓲ ꓬꓲꓼ ꓢꓷ ꓬꓲ ꓪꓽ ꓜꓶꓻ ꓔꓯ ꓢꓯꓸ ꓔꓬ ꓠꓹ ꓟ ꓓꓵꓽ ꓙꓽ ꓠꓬꓲ ꓔ ꓥ꓿ ꓖꓳ ꓟ ꓪꓴꓸ ꓠꓬꓲ ꓣꓳ ꓐꓱ ꓶ ꓓꓰꓽ ꓟ ꓥ꓿ ꓟꓶꓽ ꓕꓯꓽ ꓢꓲ ꓗꓪ ꓟ ꓣꓳ ꓤ ꓣꓳ ꓠꓱ ꓐꓱ ꓶ ꓠꓬꓲꓸ ꓠꓬꓲ ꓗꓪ ꓐꓰ ꓣꓳ ꓢꓲ ꓜꓲ ꓕꓲ ꓜꓲ ꓔꓶ ꓢꓲ ꓒꓳꓹ ꓡꓶꓸ ꓙ ꓓꓴ ꓬꓰ ꓡꓯ꓿ ꓕꓱ ꓟ ꓠꓬ ꓪꓴ-ꓢ ꓡꓰ ꓚꓰꓼ ꓔ ꓟ ꓔꓯ ꓣꓳ ꓡꓰ ꓤꓶꓻ ꓫꓵꓻ ꓟꓬ ꓫꓵꓻ ꓝꓲ ꓠꓹ ꓟ ꓣꓳ ꓐꓳ ꓕꓲ ꓣꓳ ꓕꓲ ꓣꓳ ꓢꓯꓼ ꓕꓵꓼ ꓪ ꓡꓰ ꓝꓲ ꓐꓰ ꓢꓯꓼ ꓖꓶ ꓠꓲꓹ ꓫꓵˍ ꓥꓳ꓿ ꓮꓽ ꓙꓵ ꓢꓴ ꓠꓯꓸ ꓗꓪ ꓪꓴ-ꓢ ꓣꓱꓽ ꓛꓰ ꓟꓶ ꓝꓲ꓿ ꓮ ꓟꓶ ꓠꓬ ꓬꓲ ꓟꓶ ꓕꓲ ꓚꓱꓹ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓢꓳ-ꓣꓴ-ꓐꓲ ꓡꓰ ꓑꓳ ꓔ ꓢꓲ ꓢꓳ-ꓡꓳ-ꓟꓲ ꓡꓰ ꓗꓪ ꓔ ꓟ ꓪꓴ-ꓢ ꓐꓯ ꓘꓶ ꓗꓪ ꓐꓰ ꓕꓲ ꓠꓲꓹ ꓕꓲ ꓪꓽ ꓐꓰ ꓟ ꓟꓴꓽ ꓗꓪ ꓕꓲ ꓚꓱꓹ ꓗꓪ ꓐꓰ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓡꓯꓼ ꓫꓴ ꓦ ꓖꓶ ꓩꓴ ꓡ ꓥꓳ꓿ ꓟ ꓡꓲ ꓢꓴ ꓢꓯꓼ ꓚꓱ ꓐꓴ ꓔꓯ ꓐꓯ ꓟꓸ ꓖꓶ ꓡ ꓢꓴ ꓥꓪ ꓠꓬ ꓢꓲ-ꓢꓲ-ꓡꓲ-ꓬ ꓗꓴ ꓢꓲ ꓟꓲ ꓥ ꓡꓳ꓿ ꓠꓽ ꓡꓳ ꓢꓯꓼ ꓖꓶ ꓔꓬ ꓢꓴ ꓬꓲꓼ ꓤ ꓠꓬꓲ ꓤ ꓐꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓴ ꓖꓶ ꓝꓲ꓿ ꓮꓽ ꓙꓵ ꓢꓴ ꓧꓪ ꓧꓪ ꓔꓬ꓿